ꓡꓲ-ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓬꓰ-ꓢꓴ ꓢꓲ ꓒꓽ ꓫꓵꓻ ꓢꓲ ꓢꓯꓸ ꓬꓲꓼ ꓡ ꓟ ꓢꓲ ꓒꓽ ꓦꓬꓼ ꓠꓬꓲ ꓗꓪ ꓪꓴ-ꓢ ꓐꓯ ꓘꓶꓽ ꓗꓪ ꓐꓰ ꓝꓮꓲ ꓕꓲ ꓧꓪ ꓦ ꓗꓪ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓠꓬ ꓥꓳ ꓡꓳꓸ ꓓꓴ ꓖꓶ ꓐ ꓡ ꓢꓴ꓾ ꓪꓴ-ꓢ ꓠꓬ ꓠꓲꓹ ꓗꓴ ꓖꓶ ꓐ ꓡ ꓢꓴ ꓥ ꓡꓳ ꓐꓰ ꓐꓯˍ ꓟ ꓔꓶ ꓙꓰꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓫꓵꓽ ꓐꓲ ꓬꓰ ꓕꓯ ꓡꓯꓼ ꓐꓳ ꓔꓶꓸ ꓓꓴ ꓡꓯꓼ ꓶꓸ ꓡꓯꓼ ꓙ ꓗꓪ ꓧꓶꓽ ꓙꓲ ꓓꓶꓽ ꓒ ꓠꓬꓲꓽ ꓣꓳ ꓙꓳˍ ꓡꓳ꓿ ꓕꓲ ꓣꓳ ꓠꓬ ꓬꓰ-ꓢꓴ ꓢꓲ ꓒꓽ ꓔꓯ ꓠꓬꓲ ꓟꓽ ꓟꓵ ꓟꓽ ꓙꓲ ꓟ ꓗꓪ ꓐꓰ ꓒꓳꓹ ꓖꓶˍ ꓡꓳ꓿ ꓕꓲ ꓣꓳ ꓠꓬ ꓬꓰ-ꓢꓴ ꓢꓲ ꓒꓽ ꓔꓯ ꓝꓴꓲ ꓟꓽ ꓙꓳ ꓢꓴ ꓥ ꓡꓳ꓿ ꓬꓰ-ꓢꓴ ꓠꓴ ꓗꓴꓷꓼ ꓔꓷꓹ ꓕꓯ ꓥꓪ ꓔꓯ ꓕꓽ ꓟꓲ ꓬꓰ ꓐꓰ ꓐꓯ ꓢꓲ ꓠꓲ ꓬꓰ-ꓢꓴ ꓟꓲꓸ ꓙꓽ ꓗꓪ ꓙ ꓣꓳ ꓢꓲ ꓠꓲ ꓬꓲ ꓠꓬ ꓥꓳ ꓡꓳꓸ ꓓꓴ ꓓꓰꓽˍ ꓡꓳ꓿ ꓓꓰꓽˍ ꓟ ꓡꓰ ꓐꓰ ꓬꓰ-ꓢꓴ ꓢꓲ ꓒꓽ ꓠꓬ ꓬꓲ ꓔꓯ ꓥꓳ ꓡꓳꓸ ꓓꓴ ꓖꓶˍ ꓡꓳ꓿ ꓣꓱꓽ ꓘꓶꓽ ꓖꓶˍ ꓡꓳ꓿ ꓣꓱꓽ ꓘꓶꓽ ꓖꓶˍ ꓟ ꓡꓰ ꓐꓰ ꓥꓳ ꓡꓳꓸ ꓓꓴ ꓖꓶˍ ꓟ ꓡꓰ ꓐꓰ ꓮ ꓟꓶ ꓬꓰ-ꓢꓴ ꓢꓲ ꓒꓽ ꓠꓲ ꓕꓲ ꓡꓰ ꓒ-ꓣ-ꓓꓲ-ꓢꓴ ꓗꓪ ꓔꓬ ꓥꓳ ꓐꓰ ꓥꓪ ꓥ ꓟꓲ ꓙꓱˍ ꓡꓳ꓿ ꓠꓴ ꓪꓽ ꓥ ꓟꓲ ꓙꓱˍ ꓥꓳ ꓐꓰ ꓥꓳ ꓡꓳꓸˍ ꓡꓳ꓿ ꓬꓰ-ꓢꓴ ꓢꓲ ꓒꓽ ꓠꓬ ꓘꓶꓽ ꓙꓲ ꓓꓶꓽ ꓒ ꓕꓱ ꓟ ꓔꓯ ꓥꓳ ꓡꓳꓸ ꓓꓴ ꓖꓶˍ ꓟ ꓡꓰ ꓐꓰ ꓠꓬꓲꓸ ꓠꓬꓲ ꓟꓲ ꓠꓯ ꓕꓱ ꓟ ꓗꓪ ꓔꓬ ꓟ ꓪꓴ-ꓢ ꓡ ꓞꓳ ꓥ ꓕ ꓑꓳ꓾ ꓪꓴ-ꓢ ꓡꓰ ꓚꓰꓼ ꓔ ꓟ ꓡ ꓞꓳ ꓥ ꓕ ꓑꓳ ꓔꓯ ꓥ ꓟꓲ ꓣꓱꓽ ꓘꓶꓽ ꓖꓶ ꓐ ꓡ ꓢꓴ꓾ ꓥꓳ ꓡꓳꓸ ꓓꓴ ꓖꓶ ꓐ ꓡ ꓢꓴ ꓬꓰ-ꓢꓴ ꓥ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓴ ꓠꓬ ꓮꓽ ꓒꓵꓽ ꓮ ꓑ ꓝꓴꓲ ꓑꓶꓸ ꓓꓴ꓾ ꓚꓲ ꓛꓬ ꓝꓴꓲ ꓑꓶꓸ ꓓꓴ꓾ ꓚꓲ ꓛꓬ ꓬꓰ ꓛꓬ ꓐꓯ ꓛꓬ ꓫꓸ ꓕꓱ ꓛꓬ ꓙꓰ ꓛꓬ ꓖꓶˍ ꓟ ꓑꓶꓸ ꓓꓴ꓾ ꓠꓴ ꓬꓰ ꓛꓬ ꓔ ꓟ ꓝꓴꓲ ꓗꓪ ꓐꓰ ꓠꓴ ꓟꓯꓻ ꓟꓽ ꓘꓴ ꓠꓴ ꓔꓳꓹ ꓜꓳꓽ ꓔꓬ ꓡ꓿ ꓘꓶꓽ ꓙꓲ ꓓꓶꓽ ꓒ ꓡꓰ ꓐꓰ ꓟꓲ ꓠꓯ ꓡ ꓞꓳ ꓐꓳ ꓡꓰ ꓐꓯ ꓟꓴ ꓘꓶꓽ ꓢꓲ ꓡꓯꓼ ꓐꓳ ꓔꓶꓸ ꓓꓴ ꓗꓪ ꓕꓯꓼ ꓢꓲꓼ ꓗꓪ ꓛꓲ ꓠꓴ ꓠꓬ ꓔꓳꓹ ꓜꓳꓽ ꓔꓬ ꓡ꓿ ꓕꓱ ꓡꓱ ꓔꓳꓹ ꓜꓳꓽ ꓔꓬ ꓡꓳ ꓐꓰ ꓐꓯ ꓕꓯ ꓠꓬ ꓬꓰ-ꓢꓴ ꓢꓲ ꓒꓽ ꓟꓲꓸ ꓙꓽ ꓗꓪ ꓘꓶꓽ ꓙꓲ ꓓꓶꓽ ꓒ ꓠꓬ ꓙ ꓣꓳˍ ꓟ ꓡꓰ ꓐꓰ ꓠꓴ ꓥ ꓟꓲ ꓙ ꓣꓳ ꓠꓲ ꓢꓲ ꓒꓽꓳ ꓥꓪ ꓔꓯ ꓕꓽ ꓟꓲ ꓬꓰ ꓐꓰ ꓠꓴ ꓓꓰꓽ ꓠꓲ ꓐꓰ ꓐꓯ ꓕꓯ ꓠꓬ ꓬꓰ-ꓢꓴ ꓢꓲ ꓒꓽ ꓠꓬ ꓘꓶꓽ ꓙꓲ ꓓꓶꓽ ꓒ ꓔꓯ ꓠꓲꓹ ꓗꓴ ꓖꓶˍ ꓟ ꓡꓰ ꓐꓰ ꓣꓱꓽ ꓘꓶꓽ ꓖꓶˍ ꓟ ꓡꓰ ꓐꓰ ꓠꓴ ꓔꓯ ꓥ ꓟꓲ ꓠꓲꓹ ꓗꓴ ꓖꓶ ꓐ ꓡ ꓢꓴ꓾ ꓣꓱꓽ ꓘꓶꓽ ꓖꓶ ꓐ ꓡ ꓢꓴ꓾ ꓫꓴꓹ ꓣꓳ ꓐ ꓡ ꓢꓴ ꓥ ꓡꓳ ꓐꓰ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓬꓲꓸ ꓠꓬꓲ ꓪꓴ-ꓢ ꓦ ꓡꓱ ꓢꓴ ꓡ ꓞꓳ ꓮꓽ ꓟꓬꓹ ꓠꓬ ꓚꓲ ꓛꓬ ꓚꓲ ꓚꓲ ꓛꓬ ꓐꓯ ꓟꓴ ꓘꓶꓽ ꓩꓴ ꓖꓶˍ ꓡꓳ꓿ ꓥꓪ ꓠꓬ ꓟꓽ ꓒꓵꓽ꓾ ꓥꓪ ꓝꓴꓲ ꓕꓲ ꓘꓶ ꓛꓲ ꓟꓬꓽˍ ꓟ ꓪꓴ-ꓢ ꓠꓬ ꓥꓪ ꓔꓯ ꓟꓽ ꓖꓽ ꓖꓶˍ ꓓꓴ ꓐꓰ ꓐꓯ ꓢꓲ ꓠꓲ ꓪꓴ-ꓢ ꓠꓯꓸꓼ ꓗꓪ ꓐꓰ ꓧꓹ ꓬꓰ ꓢꓴ ꓮꓽ ꓟꓬꓹ ꓙꓳˍ ꓡꓳ꓿ ꓕꓱ ꓟ ꓠꓬ ꓟꓽ ꓙꓲ ꓟꓽ ꓙꓱꓽ ꓙꓰ ꓥ ꓡꓳ꓿ ꓬꓲꓼ ꓡꓯꓼ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓫꓵꓻ ꓐꓰ ꓬꓰ ꓔꓬ ꓟ ꓘꓶꓽ ꓙꓲ ꓓꓶꓽ ꓒ ꓡ ꓞꓳ ꓗꓪ ꓐꓰ ꓝꓴꓲ ꓙꓳ ꓡꓳ ꓐꓰ ꓐꓯ ꓢꓲ ꓠꓲ ꓐꓯ ꓟꓴ ꓘꓶꓽ ꓢꓲ ꓠꓲ ꓥꓳ ꓡꓳꓸ ꓓꓴ ꓟꓽ ꓙꓳ ꓟ ꓡ ꓞꓳ ꓔꓯ ꓫꓸ ꓬꓰ-ꓢꓴ ꓢꓲ ꓒꓽ ꓠꓬ ꓥꓪ ꓔꓯ ꓕꓽ ꓟꓲ ꓬꓰ꓾ ꓬꓰ-ꓢꓴ ꓠꓴ ꓗꓴꓷꓼ ꓔꓷꓹ ꓕꓯ ꓥꓪ ꓔꓯ ꓕꓽ ꓟꓲ ꓬꓰ ꓐꓰ ꓐꓯ ꓟ ꓕꓲ ꓘꓶꓽ ꓔꓯ ꓫꓸ ꓬꓰ-ꓢꓴ ꓢꓲ ꓒꓽ ꓠꓬ ꓚꓬꓴ ꓙ ꓡꓳ ꓐꓰ ꓐꓯ ꓕꓯ ꓠꓬ ꓠꓬꓲꓸ ꓠꓬꓲ ꓠꓴ ꓟꓽ ꓫꓵ ꓢꓲ ꓢꓯꓸ ꓔꓬ ꓢꓯꓼ ꓡꓳ꓿ ꓠꓴ ꓝꓴꓲ ꓔꓯ ꓬꓰ-ꓢꓴ ꓢꓲ ꓒꓽ ꓖꓽ ꓖꓶ ꓐ ꓡ ꓡꓳ꓿ ꓠꓴ ꓢꓴꓲ ꓮ ꓘꓶ ꓛꓲ ꓪꓴꓽˍ ꓡꓳ꓿ ꓠꓴ ꓢꓴꓲ ꓕꓯꓽ ꓢꓳ ꓪꓴ-ꓢ ꓠꓱ ꓠꓲꓹ ꓪꓴꓽˍ ꓡꓳ꓿ ꓪꓴ-ꓢ ꓠꓯꓸꓼ ꓗꓪ ꓠꓴ ꓓꓵꓽ ꓙꓽ ꓬꓲꓼ ꓡ ꓠꓲ ꓐꓰ ꓐꓯ ꓕꓯ ꓠꓬ ꓪꓴ-ꓢ ꓟꓽ ꓬꓲꓼ ꓙ ꓐ ꓡ ꓟ ꓮꓸ ꓫꓵ ꓟꓽ ꓙꓳ꓿ ꓪꓴ-ꓢ ꓠꓬ ꓠꓴ ꓔꓯ ꓥꓳ ꓡꓳꓸ ꓓꓴ ꓓꓽ ꓟ ꓖꓶ ꓐ ꓡ ꓢꓴ ꓥ ꓡꓳ꓿ ꓝꓮꓲ ꓠꓴ ꓡ ꓠꓹ ꓟ ꓦꓬꓼ ꓠꓬꓲ ꓠꓴ ꓔꓷꓹ ꓠꓹ ꓟ ꓔꓷꓹ ꓓꓰ ꓔꓯ ꓥ ꓟꓲ ꓟꓸ ꓖꓶ ꓐ ꓡ ꓢꓴ ꓧꓳꓽ ꓙ ꓐ ꓡ ꓢꓴ ꓢꓲ ꓒꓽ ꓥ ꓡꓳ꓿ ꓖꓳ ꓟ ꓑꓳꓸ ꓓꓴ ꓧꓶꓽ ꓚꓲꓸ ꓓꓶꓽ ꓒ ꓕꓱ ꓠꓬꓲ ꓣꓳ ꓗꓪ ꓐꓰ ꓣꓳ ꓢꓳ ꓣꓴ ꓔꓴ ꓠꓬ ꓕꓲ ꓣꓳ ꓠꓬ ꓬꓰ-ꓢꓴ ꓢꓲ ꓒꓽ ꓔꓯ ꓠꓬꓲ ꓟꓽ ꓟꓵ ꓟꓽ ꓒꓵꓽ ꓟꓽ ꓚ ꓘꓳꓹ ꓖꓶˍ ꓡꓳ꓿ ꓕꓲ ꓣꓳ ꓠꓬ ꓬꓰ-ꓢꓴ ꓢꓲ ꓒꓽ ꓠꓬ ꓬꓲꓼ ꓙ ꓐ ꓡ ꓢꓴ ꓥ ꓡꓳ꓿ ꓢꓴꓲ ꓟꓽ ꓙꓳ ꓢꓴ ꓥ ꓡꓳ꓿ ꓬꓰ-ꓢꓴ ꓥꓪ ꓔꓯ ꓕꓽ ꓟꓲ ꓬꓰ ꓐꓰ ꓙ ꓣꓳ ꓢꓲ ꓓꓰꓽˍ ꓡꓳ꓿ ꓕꓱ ꓕꓲ ꓣꓳ ꓗꓪ ꓐꓰ ꓣꓳ ꓢꓳ ꓣꓴ ꓡꓯ꓿ ꓣꓳ ꓠꓬ ꓮ ꓘꓶ ꓛꓲ ꓢꓴꓲ ꓙꓳˍ ꓥ ꓟꓲ ꓙ ꓖꓴ ꓒꓲꓼ ꓬꓰ ꓗꓪ ꓛꓲ ꓥꓳ ꓡꓳꓸ ꓓꓴ ꓟꓽ ꓙꓳ ꓗꓷ ꓬꓰ ꓥ ꓟꓲ ꓬꓰ-ꓢꓴ ꓢꓲ ꓒꓽ ꓕꓲ ꓣꓳ ꓙꓳ ꓢꓯꓼ ꓡꓳ꓿ ꓟꓽ ꓫꓵ ꓢꓲ ꓢꓯꓸ ꓔꓬ ꓢꓯꓼ ꓡꓳ ꓐꓰ ꓐꓯˍ ꓟ ꓣꓳ ꓟꓳꓼ ꓗꓪ ꓗꓪ ꓔꓬ ꓡꓳ꓿ ꓖꓳ ꓟ ꓑꓳꓸ ꓓꓴ ꓠꓬꓲꓸ ꓠꓬꓲ ꓣꓳ ꓟꓽ ꓫꓵ ꓢꓲ ꓢꓯꓸ ꓔꓬ ꓢꓯꓼ ꓡꓳ꓿ ꓥꓳ ꓡꓳꓸ ꓓꓴ ꓓꓽ ꓟ ꓙꓳˍ ꓡꓳ꓿ ꓠꓴ ꓶꓻ ꓮ ꓘꓶ ꓛꓲ ꓡꓲꓽ ꓢꓲ ꓠꓲ ꓟꓯꓻ ꓔꓬ ꓥ ꓟꓲ ꓠꓴ ꓶꓻ ꓕꓱ ꓟ ꓔꓯ ꓬꓰ-ꓢꓴ ꓢꓲ ꓒꓽ ꓟꓯꓻ ꓙ ꓐ ꓡ ꓡꓳ꓿ ꓠꓴ ꓔꓯ ꓚꓬꓴ ꓙ ꓐ ꓡ ꓢꓴ ꓥ ꓡꓳ꓿ ꓠꓴ ꓔꓯ ꓥꓳ ꓡꓳꓸ ꓓꓴ ꓖꓶ ꓐ ꓡ ꓢꓴ ꓥ ꓡꓳ꓿ ꓥꓳ ꓡꓳꓸ ꓓꓴ ꓕꓱ ꓟ ꓔꓯ ꓬꓲ ꓚꓵ ꓟ ꓒꓲꓼ ꓡ ꓓꓴ ꓬꓰ ꓙ ꓢꓴ ꓥ ꓡꓳ꓿ ꓖꓳ ꓟ ꓑꓳꓸ ꓓꓴ ꓬꓰ-ꓢꓴ ꓠꓯꓸꓼ ꓗꓪ ꓬꓲꓼ ꓡꓯ꓿ ꓬꓰ-ꓢꓴ ꓢꓲ ꓒꓽ ꓠꓬꓲꓸ ꓠꓬꓲ ꓫꓵꓻ ꓢꓲ ꓢꓯꓸ ꓬꓲꓼ ꓡ ꓟ ꓢꓲ ꓒꓽ ꓦꓬꓼ ꓠꓬꓲ ꓗꓪ ꓪꓴ-ꓢ ꓐꓯ ꓘꓶ ꓕꓱ ꓟ ꓗꓪ ꓐꓰ ꓠꓴ ꓐꓱ ꓶ ꓠꓲꓹ ꓗꓴ ꓓꓴ ꓒꓲꓼ ꓡ ꓝꓲ꓾ ꓗꓹ ꓛꓲ ꓓꓴ ꓒꓲꓼ ꓡ ꓝꓲ꓾ ꓢꓯꓸ ꓕꓲ ꓧꓪꓹ ꓦꓰꓼ ꓔꓴ ꓐ ꓡ ꓓꓴ ꓒꓲꓼ ꓡ ꓝꓲ꓿ ꓚꓲ ꓛꓬ ꓚꓲ ꓚꓲ ꓛꓬ ꓐꓯ ꓟꓴ ꓘꓶꓽ ꓢꓲ ꓥꓪ ꓠꓬ ꓟꓽ ꓒꓵꓽ ꓐꓯ ꓢꓲ ꓠꓲ ꓧꓹ ꓬꓰˍ ꓟ ꓕꓽ ꓗꓷ ꓬꓰ ꓝꓲ꓿ ꓪꓴ-ꓢ ꓐꓯ ꓘꓶ ꓕꓱ ꓟ ꓑ ꓙꓽˍ ꓕꓯ ꓧꓶꓽ ꓚꓲꓸ ꓓꓶꓽ ꓒ ꓠꓬ ꓥꓳ ꓡꓳꓸ ꓓꓴ ꓟꓽ ꓙꓳ꓿ ꓬꓲ ꓠꓬ ꓡꓯꓼ ꓐꓳ ꓔꓶꓸ ꓓꓴ ꓗꓪ ꓙꓲ ꓫꓬ ꓟ ꓮꓸ ꓫꓵ ꓟꓽ ꓬꓰ ꓐ ꓡ꓿ ꓖꓳ ꓥ ꓟꓲ ꓙ ꓣꓳˍ ꓡꓳ꓿ ꓬꓰ ꓙ ꓡꓯ ꓐꓰ ꓥꓳ ꓡꓳꓸ ꓟ ꓓꓰꓽ ꓘꓶꓽ ꓔꓯ ꓓꓰꓽˍ ꓕꓯ ꓬꓲ ꓥꓳ ꓡꓳꓸ ꓓꓴ ꓠꓬ ꓬꓲ ꓐꓱ ꓶ ꓗꓹ ꓛꓲ ꓓꓴ ꓒꓲꓼ ꓬꓰˍ ꓡꓳ꓿ ꓬꓲ ꓐꓱ ꓶ ꓬꓰ-ꓢꓴ ꓢꓲ ꓒꓽ ꓠꓲ ꓕꓲ ꓡꓰ ꓒ-ꓣ-ꓓꓲ-ꓢꓴ ꓗꓪ ꓔꓬ ꓓꓴ ꓗꓷ ꓬꓰˍ ꓡꓳ꓿ ꓠꓬꓲꓸ ꓠꓬꓲ ꓣꓳꓽ ꓥ ꓟꓲ ꓬꓰ-ꓢꓴ ꓢꓲ ꓒꓽ ꓔꓯ ꓬꓲꓼ ꓡꓯ꓾ ꓬꓰ-ꓢꓴ ꓢꓲ ꓒꓽ ꓠꓯꓸꓼ ꓗꓪ ꓡꓯꓼ ꓚꓱꓹ ꓡꓯ꓾ ꓬꓰ-ꓢꓴ ꓢꓲ ꓒꓽ ꓠꓯꓸꓼ ꓗꓪ ꓙ ꓣꓳꓽ ꓡꓯ꓿ ꓖꓳ ꓡꓱ ꓠꓬ ꓬꓰ-ꓢꓴ ꓢꓲ ꓒꓽ ꓠꓬ ꓠꓴ ꓔꓯ ꓧꓶꓽ ꓙꓲ ꓓꓶꓽ ꓒ ꓔꓯ ꓥꓳ ꓡꓳꓸ ꓓꓴ ꓖꓶˍ ꓟ ꓡꓰ ꓐꓰ ꓠꓴ ꓔꓯ ꓥ ꓟꓲ ꓬꓲ ꓚ ꓚꓬꓴ ꓙ ꓥꓳ ꓡꓳꓸ ꓓꓴ ꓖꓶˍ ꓥꓳ꓿ ꓙ ꓖꓴ ꓬꓲ ꓫꓵꓼ ꓒꓴ ꓖꓶ ꓡ ꓥꓳ ꓐꓰ ꓪꓴ-ꓢ ꓐꓯ ꓘꓶꓽ ꓗꓪ ꓐꓰ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓟꓸ ꓟꓲ ꓠ ꓠꓹ ꓢꓴ ꓮꓽ ꓙꓵ ꓢꓴ ꓔꓯ ꓪꓴ-ꓢ ꓶꓼ ꓥꓳ ꓙꓱꓽ ꓖꓶ ꓝꓲ꓾ ꓪꓴ-ꓢ ꓢꓲꓼ ꓡꓰˍ ꓟ ꓣꓱꓽ ꓛꓰ ꓘꓳ ꓣꓴ ꓟꓶ ꓝꓲ꓿